RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓥꓪ ꓟꓴ ꓘꓳ ꓦꓬꓼ ꓠꓬꓲ ꓒꓳꓽ ꓡꓶꓸ ꓔ ꓟ ꓚꓱꓹ ꓗꓪ ꓣꓳ ꓟꓲ ꓠꓯꓸ ꓡ ꓞꓳ ꓐꓴ ꓜꓽ ꓪꓴꓻ ꓡꓳꓸ ꓪꓴꓻ ꓐꓰ ꓶ ꓘꓶꓻ ꓡꓶꓽ ꓝꓲˍ ꓟ ꓚꓱꓹ ꓔꓯ ꓢꓶꓽ ꓙꓽ ꓟꓳ ꓙꓽ ꓠꓲꓹ ꓫꓵˍ ꓥꓳ꓿ ꓬꓲꓼ ꓤ ꓠꓬꓲ ꓤ ꓐꓴ ꓮ ꓟꓶ ꓕꓲ ꓜꓶ ꓟꓴ ꓘꓳ ꓦꓬꓼ ꓠꓬꓲ ꓒꓳꓽ ꓡꓶꓸ ꓬꓰˍ ꓟ ꓪꓴꓸ ꓠꓬꓲ ꓟꓲ ꓠꓯ ꓗꓴꓷꓼ ꓕꓲ ꓟ ꓗꓪ ꓘꓶꓻ ꓡꓶꓽ ꓓꓴ ꓫꓸ ꓙꓵ ꓓꓴ ꓮꓽ ꓟꓬꓹ ꓔꓳꓹ ꓜꓳꓽ ꓔꓬ ꓟ ꓥ ꓡꓳ꓿ ꓖꓳ ꓟ ꓡꓰ ꓐꓰ ꓟꓲ ꓠꓯ ꓗꓴꓷꓼ ꓐꓰ ꓟꓲ ꓠꓯ ꓗꓪ ꓙꓳˍ ꓟ ꓒꓵꓽ ꓶ ꓔꓯ ꓝꓲ ꓔ ꓢꓴ ꓝꓲ ꓔꓬ ꓢꓴ ꓐꓴ ꓥ ꓟꓲ ꓟꓴ ꓘꓳ ꓦꓬꓼ ꓠꓬꓲ ꓒꓳꓽ ꓡꓶꓸ ꓔ ꓟ ꓔꓯ ꓮ ꓡꓲ ꓐꓰ ꓫꓬꓹ ꓔꓱꓹ ꓐ ꓡ ꓠꓹ ꓟ ꓚꓲ ꓛꓬ ꓚꓳ ꓬꓲꓹ ꓐꓰ ꓚꓲ ꓛꓬ ꓮ ꓡꓲ ꓐ ꓡ ꓮ ꓡꓲ ꓙꓽ ꓖꓶ ꓢꓲˍ ꓟꓲ ꓬꓰ ꓔꓬ ꓟ ꓥ ꓡꓳ꓿ ꓖꓳ ꓡꓱ ꓬꓲ ꓪꓽ ꓐ ꓡ ꓟ ꓚꓱꓹ ꓗꓪ ꓐꓰ ꓙꓽ ꓖꓶ ꓢꓲ ꓬꓰ ꓔꓬ ꓥ ꓟꓲ ꓮ ꓟꓶ ꓗꓪ ꓛꓲ ꓠꓬ ꓣꓳ ꓟꓲ ꓠꓯ ꓗꓴꓷꓼ ꓕꓲ ꓟ ꓗꓪ ꓟꓴ ꓘꓳ ꓦꓬꓼ ꓠꓬꓲ ꓠꓬ ꓪ ꓜꓲ ꓪ ꓜꓲ ꓟꓬꓽ ꓠꓬꓲ ꓒꓳꓽ ꓡꓶꓸ ꓢꓲ ꓣꓳ ꓬꓲꓻ ꓤ ꓬꓲꓻ ꓓꓳ ꓔꓶ ꓤ ꓔꓶ ꓓꓳˍ ꓟ ꓚꓱꓹ ꓗꓪ ꓮꓽ ꓟꓬꓹ ꓘꓶꓻ ꓡꓶꓽ ꓓꓴ ꓔꓳꓹ ꓜꓳꓽ ꓔꓬ ꓡꓳ꓿ ꓣꓳ ꓦ ꓟꓲ ꓦ ꓐꓽ ꓬꓲꓻ ꓤ ꓢꓴ ꓥ ꓟꓲ ꓧꓶꓸ ꓕꓯ ꓕꓲ ꓤꓶꓻ ꓗꓪ ꓔꓶˍ ꓟ ꓬꓲꓻ ꓤˍ ꓟ ꓡꓰ ꓐꓰ ꓮ ꓟꓶ ꓦꓬꓼ ꓠꓬꓲ ꓗꓪ ꓠꓬ ꓮꓽ ꓘꓶꓸ ꓬꓲ ꓟꓽ ꓙ ꓬꓲ ꓟꓽ ꓐ ꓡ ꓐꓯ ꓠꓲꓹ ꓫꓵˍ ꓟ ꓠꓬ ꓧꓶꓸ ꓕꓯ ꓕꓲ ꓤꓶꓻ ꓗꓪ ꓔꓶˍ ꓪ ꓡꓰ ꓔꓶ ꓥ ꓟꓲ ꓮ ꓟꓶ ꓠꓬ ꓧꓶꓸ ꓕꓯ ꓪˍ ꓟ ꓠꓬ ꓟꓽ ꓪ ꓧꓶꓸ ꓕꓯ ꓬꓲ ꓢꓶꓽ ꓓꓱꓼˍ ꓟ ꓡꓰ ꓟꓽ ꓓꓱꓼ ꓐꓬ ꓡꓰˍ ꓟ ꓠꓬꓽ ꓠꓬꓲ ꓕꓱ ꓡꓱ ꓔꓳꓹ ꓜꓳꓽ ꓔ ꓟ ꓥ ꓡꓳ꓿ ꓕꓱ ꓟ ꓠꓬ ꓟꓴ ꓘꓳ ꓦꓬꓼ ꓠꓬꓲ ꓒꓳꓽ ꓡꓶꓸ ꓡ ꓟ ꓪꓴꓸ ꓠꓬꓲ ꓔꓳꓹ ꓜꓳꓽ ꓡ ꓟ ꓘꓶꓻ ꓡꓶꓽ ꓓꓴ ꓕꓲ ꓫꓵꓽ ꓥ ꓡꓳ꓿ ꓪꓴꓽ ꓟꓴ ꓔꓬ ꓟ ꓗꓴꓷꓼ ꓥ ꓔ ꓑꓳꓸ ꓗꓪ ꓥ ꓟꓲ ꓚꓲ ꓛꓬ ꓡꓳ ꓒꓱ ꓗꓪ ꓔꓳꓹ ꓜꓳꓽ ꓔꓬ ꓟ ꓔꓯ ꓚꓳ ꓬꓲꓹ ꓢꓷꓸ ꓠꓲꓹ ꓬꓲ ꓫꓵꓼ ꓔ ꓢꓷ ꓙꓽ ꓖꓶ ꓟꓸ ꓖꓶ ꓢꓲ ꓔꓶ ꓔꓬ ꓟ ꓬꓰ ꓔꓬ ꓟ ꓙꓳˍ ꓡꓳ꓿ ꓖꓳ ꓡꓱ ꓥ ꓟꓲ ꓠꓬꓲꓸ ꓠꓬꓲ ꓣꓳ ꓟꓲ ꓠꓯ ꓡ ꓞꓳ ꓚꓳ ꓬꓲꓹ ꓗꓪ ꓐꓰ ꓬꓰ ꓢꓷ ꓮ ꓟꓬ ꓢꓯꓼ ꓕꓵꓼ ꓥ ꓟꓲ ꓣꓳ ꓠꓯꓸꓼ ꓗꓪ ꓜꓽ ꓪꓴꓻ ꓡꓳꓸ ꓠꓬ ꓒ ꓐꓳ ꓪ ꓟꓽ ꓓ ꓕꓱ ꓡꓱ ꓔꓳꓹ ꓜꓳꓽ ꓔꓬ ꓟ ꓥ ꓡꓳ꓿ ꓖꓳ ꓟ ꓡꓰ ꓐꓰ ꓚꓲ ꓛꓬ ꓢꓷꓸ ꓠꓲꓹ ꓡꓰ ꓟꓽ ꓞꓲ ꓗꓴꓷꓼ ꓗꓪ ꓟ ꓢꓲꓽ ꓒ ꓟꓽ ꓥ ꓟ ꓡ ꓞꓳ ꓔꓯ ꓬꓲꓻ ꓙ ꓔꓬ ꓟ ꓬꓲ ꓜꓴꓻ ꓗꓪ ꓐꓰ ꓥ ꓟꓲ ꓜꓽ ꓪꓴꓻ ꓡꓳꓸ ꓪꓴꓻ ꓔꓶˍ ꓟ ꓚꓱꓹ ꓗꓪ ꓟꓸ ꓖꓶˍ ꓕꓯ ꓮ ꓡꓲ ꓔꓶ ꓠꓹ ꓟ ꓓꓰꓽ ꓟꓽ ꓥ꓿ ꓟꓴ ꓘꓳ ꓦꓬꓼ ꓠꓬꓲ ꓔꓯ ꓮ ꓡꓲ ꓐꓰ ꓫꓬꓹ ꓔꓱꓹ ꓠꓹ ꓟ ꓚꓱꓹ ꓥ ꓟꓲ ꓔꓲ ꓛꓳꓺꓼ ꓟꓸ ꓖꓶ ꓔꓬ ꓟ ꓥ ꓡꓳ꓿ ꓖꓳ ꓡꓱ ꓬꓰ ꓔꓬ ꓥ ꓟꓲ ꓬꓲ ꓪꓽ ꓟꓸ ꓖꓶˍ ꓟ ꓠꓯ ꓮꓽ ꓘꓶꓸ ꓙꓲ ꓖꓴ ꓙꓳˍ꓿ ꓖꓳ ꓡꓱ ꓥ ꓟꓲ ꓟꓬ ꓠꓬꓲ ꓣꓳ ꓡ ꓞꓳ ꓐꓴ ꓠꓬ ꓟꓸ ꓖꓶ ꓡ ꓟ ꓗꓪ ꓖꓼ ꓟꓽ ꓖꓰ꓿ ꓚꓲ ꓛꓬ ꓬꓰ ꓠꓲꓹ ꓫꓵˍ ꓟ ꓚꓱꓹ ꓗꓪ ꓓꓰꓽ ꓧꓶꓸ ꓕꓯ ꓬꓰˍ ꓟ ꓚꓱꓹ ꓗꓪ ꓓꓰꓽ ꓖꓼ ꓢꓷ ꓣꓳ ꓬꓲꓻ ꓤ ꓬꓲꓻ ꓓꓳ ꓔꓬ ꓟ ꓪꓴꓸ ꓠꓬꓲ ꓧꓪꓸ ꓡꓰ ꓓꓴ ꓮꓽ ꓘꓶꓸ ꓟꓽ ꓙꓳˍ꓿ ꓖꓳ ꓟ ꓪꓴꓸ ꓠꓬꓲ ꓠꓬꓲꓸ ꓠꓬꓲ ꓣꓳ ꓐꓴ ꓠꓬ ꓟꓴ ꓘꓳ ꓦꓬꓼ ꓠꓬꓲ ꓒꓳꓽ ꓡꓶꓸ ꓡ ꓟ ꓪꓴꓸ ꓠꓬꓲ ꓣꓳ ꓔꓶ ꓤ ꓔꓶ ꓓꓳꓽˍ ꓬꓲꓻ ꓤ ꓬꓲꓻ ꓓꓳꓽˍ ꓟ ꓚꓱꓹ ꓗꓪ ꓘꓶꓻ ꓡꓶꓽ ꓡ ꓟ ꓚꓱꓹ ꓔꓯ ꓜꓲ ꓜꓲ ꓟꓴ ꓟꓴ ꓡꓳꓸ ꓢꓲ ꓬꓲꓻ ꓤ ꓬꓲꓻ ꓓꓳ ꓠ ꓗꓹ ꓡꓳ꓿ ꓖꓳ ꓟ ꓡꓰ ꓐꓰ ꓟꓴ ꓘꓳ ꓦꓬꓼ ꓠꓬꓲ ꓒꓳꓽ ꓡꓶꓸ ꓡ ꓟ ꓪꓴꓸ ꓠꓬꓲ ꓮ ꓡꓲ ꓫꓵꓽ ꓘꓶꓻ ꓡꓶꓽ ꓓꓴ ꓙꓳˍ ꓡ꓿ ꓕꓱ ꓟ ꓔꓯ ꓓ-ꓪꓴ ꓣꓳ ꓚꓲ ꓚ ꓢꓲ ꓞꓹ ꓞꓹ ꓣꓳ ꓬꓲ ꓐ ꓡ ꓟ ꓚꓱꓹ ꓗꓪ ꓐꓰ ꓬꓲ ꓪꓴꓸ ꓔꓴ ꓢꓲ ꓟꓴꓽ ꓘꓳꓼ ꓦꓬꓼ ꓠꓬꓲ ꓔꓯˍ ꓟꓲ ꓓꓽ ꓔꓳꓹ ꓐ ꓡ ꓠ ꓫꓬꓹ ꓔꓱꓹ ꓐ ꓡ ꓠ ꓢꓯꓼ ꓕꓵꓼ ꓠ ꓗꓹ ꓡꓳ꓿ ꓠꓬꓲꓸ ꓠꓬꓲ ꓟꓴꓽ ꓘꓳꓼ ꓦꓬꓼ ꓠꓬꓲ ꓒꓳꓹ ꓡꓶꓸ ꓡ ꓟ ꓪꓴꓸ ꓠꓬꓲ ꓣꓳ ꓦ ꓟꓲ ꓦ ꓐꓽ ꓬꓲꓻ ꓤ ꓢꓴ ꓠꓯꓸꓼ ꓗꓪ ꓟꓽ ꓓ ꓔꓳꓹ ꓜꓳꓽ ꓔꓬ ꓟ ꓬꓲ ꓚꓱꓹ ꓠꓬꓲꓽ ꓫꓵꓽ ꓙꓳˍ ꓡꓳ꓿ ꓣꓳ ꓗꓳ ꓡꓳ ꓗꓪ ꓣꓳ ꓚꓳ ꓡꓳ ꓗꓪ ꓞꓻ ꓢꓯꓼ ꓟꓬꓽ ꓡ ꓟ ꓐꓰ ꓬꓲꓻ ꓙꓬ ꓫꓸ ꓡ ꓟ ꓥ ꓡꓳ꓿ ꓠꓬꓲꓸ ꓠꓬꓲ ꓣꓳ ꓠꓯꓸꓼ ꓗꓪ ꓞꓻ ꓢꓯꓼ ꓟꓬꓽ ꓟ ꓔꓯ ꓕꓲ ꓕꓶˍ ꓙꓬꓽ ꓡ ꓠꓹ ꓟ ꓠꓬ ꓬꓲꓼ ꓟꓽ ꓐ ꓡ꓿ ꓖꓳ ꓟ ꓡꓰ ꓐꓰ ꓣꓳ ꓠꓯꓸꓼ ꓗꓪ ꓬꓲꓻ ꓙꓬ ꓫꓸ ꓔ ꓟ ꓔꓯˍ ꓟꓲ ꓞꓹ ꓞꓹ ꓪ ꓠꓹ ꓟˍ ꓟꓲ ꓣꓳ ꓬꓲꓼ ꓟꓽ ꓐ ꓡ꓿ ꓖꓳ ꓟ ꓪꓴꓸ ꓠꓬꓲ ꓠꓬꓲꓸ ꓠꓬꓲ ꓣꓳ ꓬꓲꓻ ꓤ ꓬꓲꓻ ꓓꓳꓽˍ ꓟ ꓦ ꓟꓲ ꓦ ꓐꓽ ꓬꓲꓻ ꓤ ꓔꓬ ꓟ ꓚꓱꓹ ꓥ ꓕ ꓑꓳꓸ ꓗꓪ ꓮꓽ ꓢꓳ ꓐꓯˍ ꓟ ꓬꓲ ꓚꓱꓹ ꓠꓬꓲꓽ ꓫꓵꓽ ꓞꓻ ꓢꓯꓼ ꓟꓬꓽ ꓡ ꓟ ꓐꓰ ꓟꓶꓽ ꓦ ꓬꓲꓻ ꓙꓬ ꓫꓸ ꓔ ꓟ ꓚꓱꓹ ꓔꓯ ꓮ ꓡꓲ ꓬꓲ ꓕꓯ ꓟꓬꓽ ꓠꓬꓲ ꓣꓳ ꓠꓯꓸꓼ ꓗꓪ ꓙꓽ ꓖꓶ ꓐ ꓡ ꓠꓹ ꓟ ꓔꓯ ꓓ-ꓪꓴ ꓣꓳ ꓐꓴ ꓢꓳꓼ ꓠ ꓗꓹ ꓡꓳ꓿ ꓣꓳ ꓬꓰˍ ꓟ ꓟꓲꓽ ꓥ ꓕ ꓑꓳꓸ ꓗꓪ ꓟꓽ ꓓ ꓣꓳ ꓚꓲˍ ꓟ ꓬꓲꓻ ꓙꓬ ꓝꓮꓲ ꓟꓵꓽ ꓘꓳꓼ ꓮꓽ ꓘꓶꓸ ꓞꓹ ꓟ ꓟꓵꓽ ꓮꓽ ꓘꓶꓸ ꓞꓹ ꓟ ꓕꓱ ꓡꓱ ꓫꓵꓽ ꓔꓯ ꓣꓳ ꓞꓹ ꓞꓹ ꓫꓬꓹ ꓔꓱꓹ ꓐ ꓡ ꓠꓹ ꓟ ꓠꓬ ꓓ-ꓪꓴ ꓠꓬ ꓣꓳ ꓚꓳ ꓡꓳ ꓗꓪ ꓢꓲꓹ ꓜꓲ ꓡꓳ ꓜꓲ ꓮꓽ ꓟꓬꓹ ꓔꓶ ꓠ ꓗꓹ ꓡꓳ꓿ ꓢꓲꓹ ꓜꓲ ꓡꓳ ꓜꓲ ꓕꓱ ꓟ ꓠꓬ ꓬꓲꓻ ꓙꓬ ꓕꓱ ꓟ ꓔꓯ ꓮꓽ ꓘꓶꓸ ꓞꓰꓽ ꓐ ꓡ ꓟ ꓪꓴꓸ ꓠꓬꓲ ꓣꓳ ꓬꓲꓻ ꓙꓬ ꓔꓯ ꓪ ꓠꓹ ꓟ ꓐꓱ ꓶ ꓠꓬ ꓓ-ꓪꓴ ꓢꓲꓹ ꓜꓲ ꓔꓶ ꓠ ꓗꓹ ꓡꓳ꓿ ꓖꓳ ꓟ ꓡꓰ ꓐꓰ ꓣꓳ ꓚꓳ ꓡꓳ ꓗꓪ ꓞꓻ ꓢꓯꓼ ꓟꓬꓽ ꓟ ꓔꓯ ꓙꓬ ꓠꓹ ꓟ ꓟꓲ ꓢꓲꓹ ꓜꓲ ꓔꓯ ꓣꓳ ꓔꓶ ꓠ ꓗꓹ ꓡꓳ꓿ ꓖꓳ ꓟ ꓪꓴꓸ ꓠꓬꓲ ꓣꓳ ꓦ ꓟꓲ ꓦ ꓐꓽ ꓑ ꓕꓲ ꓚꓳ ꓡꓳ ꓗꓪ ꓣꓳ ꓦ ꓟꓲ ꓟꓽ ꓬꓰˍ ꓟ ꓬꓲ ꓘꓶꓽ ꓬꓲ ꓙꓬ ꓡꓳ ꓚꓳ ꓚ ꓗꓪ ꓢꓲꓹ ꓜꓲ ꓡꓳ ꓜꓲ ꓔꓯ ꓔꓶ ꓓꓴ ꓬꓲ ꓗꓪˍ ꓟꓲ ꓣꓳ ꓐꓱ ꓶ ꓥ ꓟꓲ ꓙꓲ ꓖꓴ ꓙꓳˍ ꓟ ꓢꓲꓹ ꓜꓲ ꓡꓳ ꓜꓲ ꓢꓷꓸ ꓢꓶꓽ ꓡꓳ ꓢꓶꓽ ꓬꓲ ꓜꓲ ꓔꓯ ꓔꓶ ꓢꓲ ꓕꓲ ꓒꓳꓹ ꓗꓪ ꓐꓰ ꓬꓲꓻ ꓙ ꓐ ꓡ ꓠꓹ ꓟ ꓣꓳ ꓙꓽ ꓖꓶ ꓠ ꓗꓹ ꓡꓳ꓿ ꓖꓳ ꓟ ꓡꓰ ꓐꓰ ꓣꓳ ꓔꓶˍ ꓟ ꓟꓲ ꓠꓯ ꓗꓪ ꓞꓻ ꓢꓯꓼ ꓟꓬꓽ ꓟ ꓔꓯ ꓙꓬ ꓠꓹ ꓟ ꓟꓲ ꓣꓳ ꓦ ꓟꓲ ꓘꓴꓽ ꓗꓪ ꓟꓵꓽ ꓛꓵꓽ ꓢꓲꓹ ꓛꓬ ꓬꓲ ꓛꓵꓽ ꓝꓮꓲ ꓟꓽ ꓥ ꓠꓬ ꓜꓻ ꓪꓵꓽ ꓔꓯ ꓮꓸ ꓔꓳꓸ ꓟꓽ ꓛꓴ ꓛꓴ ꓦ ꓟꓲ ꓗꓪ ꓛꓬꓼ ꓦ ꓢꓷ ꓬꓲ ꓔꓴ ꓬꓲ ꓛꓵꓽ ꓠ ꓛꓬꓹ ꓖꓶ ꓠ ꓥ꓿ ꓖꓳ ꓕꓯ ꓢꓷ ꓦ ꓟꓲ ꓗꓪ ꓙꓳˍ ꓟ ꓟꓲ ꓠꓯ ꓘꓴꓽ ꓗꓪ ꓙꓳˍ ꓟ ꓬꓲꓻ ꓙꓬ ꓢꓯꓼ ꓞꓻ ꓢꓯꓼ ꓗꓪ ꓐꓰ ꓠꓬꓽ ꓑꓳꓸ ꓟꓽ ꓙꓱ ꓬꓰ ꓢꓷ ꓬꓲ ꓠꓬ ꓦ ꓟꓲ ꓗꓪ ꓕꓲ ꓟꓳꓻ ꓪꓴꓸ ꓓꓳꓽ ꓢꓷ ꓣꓳ ꓬꓲꓻ ꓤ ꓬꓲꓻ ꓓꓳ ꓔꓶ ꓓꓴ ꓬꓰˍ ꓕꓯ ꓟꓲ ꓮꓽ ꓘꓶꓸ ꓙꓲ ꓖꓴ ꓙꓳˍ ꓟ ꓥ ꓢꓲ ꓟꓵꓽ ꓛꓵꓽˍ ꓟꓲ ꓗꓷ ꓡꓰˍ ꓟ ꓥ ꓡꓳ꓿ ꓖꓳ ꓟ ꓪꓴꓸ ꓠꓬꓲ ꓣꓳ ꓚꓳ ꓡꓳ ꓗꓪ ꓙꓳˍ ꓟ ꓟꓵꓽ ꓔꓬ ꓢ ꓠꓹ ꓟ ꓠꓬ ꓣꓳ ꓠꓯꓸꓼ ꓗꓪ ꓶꓼ ꓙꓳˍ ꓡꓳ꓿ ꓣꓳ ꓟꓲꓽ ꓥ ꓡꓳ꓿ ꓖꓳ ꓡꓱ ꓟꓽ ꓥ ꓠꓬ ꓠꓱꓸ ꓐꓯꓼ ꓢꓴ ꓮꓽ ꓟ ꓡꓰ ꓙꓽ ꓖꓶ ꓙ ꓡ ꓥ ꓟꓲ ꓣꓳ ꓟꓽ ꓬꓰ ꓠꓬ ꓖꓳ ꓗꓪ ꓔꓬ ꓢꓴ ꓐꓱ ꓶ ꓠꓬ ꓠꓱꓸ ꓐꓯꓼ ꓢꓴ ꓠꓬ ꓕꓲ ꓞꓲꓼ ꓔꓳꓹ ꓙ ꓟꓽ ꓐ ꓡ꓿ ꓖꓳ ꓟ ꓪꓴꓸ ꓠꓬꓲ ꓣꓳ ꓟꓵꓽ ꓗꓪ ꓔꓬ ꓢ ꓠꓹ ꓟ ꓠꓬ ꓣꓳ ꓚꓲ ꓛꓬ ꓢꓯꓼ ꓕꓵꓼ ꓠ ꓗꓹ ꓡꓳ꓿ ꓮ ꓡꓲ ꓕꓲ ꓟꓵꓽ ꓗꓪ ꓔꓬ ꓥ ꓟꓲ ꓔꓬ ꓟ ꓟꓵꓽ ꓗꓪ ꓠꓬꓲˍ ꓢꓴ ꓡ ꓞꓳ ꓐꓴ ꓮꓽ ꓙꓵ ꓧꓪꓸ ꓧꓪˍ ꓐꓰ ꓜꓽ ꓪꓳꓻ ꓡꓳꓸ ꓪꓳ ꓒ ꓐꓳ ꓫ ꓟꓶ ꓡꓰ ꓝꓲ ꓬꓰˍ ꓟ ꓟꓲꓽ ꓥ ꓔ ꓑꓳꓸ ꓗꓪ ꓧꓪ ꓐ ꓡꓰ ꓝꓲ ꓟꓵꓽ ꓘꓳꓼ ꓦꓬꓼ ꓠꓬꓲ ꓔꓬ ꓢ ꓟ ꓠꓯꓸꓼ ꓗꓪ ꓞꓳ ꓙꓳ ꓢꓯꓸ ꓔꓬ ꓪ ꓝꓲ ꓮꓽ ꓙꓵ ꓢꓴ ꓧꓪꓸ ꓧꓪ ꓔꓬ꓿